ꓮ ꓟꓶ ꓣꓱꓽ ꓠꓹ ꓟ ꓠꓬ ꓟ-ꓕꓲ ꓕꓳ ꓶ 2 ꓕꓱ 13 ꓢꓲ ꓗꓪ ꓐꓰ 18 ꓢꓲ ꓗꓪ ꓛꓲ ꓵ ꓥꓳ꓿ ꓢꓲ ꓠꓲꓹ ꓙꓳ ꓒ ꓪꓴ ꓓꓰ ꓗꓷ ꓗꓸ ꓠꓯ ꓬꓳ-ꓢꓷ ꓔꓯ ꓬꓲꓼ ꓟꓬ ꓗꓪ ꓢꓲ ꓒ ꓢꓲ ꓓꓴ ꓕꓲ ꓣꓳ ꓟꓳꓸ ꓖꓶ ꓡ ꓢꓲ ꓩꓴ-ꓡꓲ-ꓠ ꓤ ꓠꓱ ꓤ ꓔꓯ ꓢꓰꓼ ꓠꓹ ꓟ ꓧꓪ ꓡ ꓥꓳ꓿ ꓖꓴ ꓡꓲ ꓠꓬꓲ ꓠꓴ ꓠꓬ ꓔꓴ ꓢꓲ ꓤ ꓠꓱ ꓤ ꓐꓰ ꓬꓲ ꓟꓸ ꓟ ꓔꓯ ꓬꓲ ꓙꓲ ꓟꓴꓽ ꓗꓪ ꓪꓴꓸ ꓙꓰ ꓙꓰ ꓥꓪ ꓡꓰ ꓠꓴ ꓔꓯ ꓟꓽ ꓐꓯ ꓖꓶ ꓡ ꓕ ꓑꓳꓸ ꓖꓴ ꓗꓪ ꓔꓬ ꓐꓯˍ ꓡꓳ꓿ ꓖꓴ ꓡꓲ ꓠꓬ ꓬꓳ-ꓢꓷ ꓠꓽ ꓢ ꓗꓪ ꓢ ꓟꓲ ꓔꓴ ꓢꓲ ꓤ ꓠꓱ ꓤ ꓐꓰ ꓬꓲ ꓟꓸ ꓟ ꓔꓯ ꓧꓳꓽ ꓔ ꓢꓲ ꓠꓬꓲ ꓬꓲ ꓙꓲ ꓟꓴꓽ ꓗꓪ ꓛꓲ ꓙꓰ ꓬꓰˍ ꓡꓳ꓿ ꓬꓲ ꓪꓽ ꓠꓬ ꓩꓴ-ꓡꓲ ꓫꓵꓻ ꓗꓪ ꓛꓲ ꓖꓴ ꓗꓪ ꓔꓬ ꓡꓳ꓿ ꓕꓱ ꓟ ꓠꓬ ꓢꓲ ꓒ ꓡꓰ ꓟꓷꓽ ꓠꓷꓹ ꓢ ꓢꓴ ꓗꓪ ꓐꓰ ꓥꓪ ꓠꓬ ꓬꓲꓻ ꓙꓲ ꓗꓪ ꓐꓰ ꓥꓪ ꓤ ꓔꓯ ꓘꓴ ꓓꓳ ꓡ ꓥꓳ ꓐꓰ ꓐꓯ ꓔ ꓟ ꓐꓲ ꓡ ꓢꓲ ꓠꓹ ꓟ ꓥ ꓡꓳ꓿ ꓩꓴ-ꓡꓲ ꓠꓬ ꓢꓷꓸ ꓠꓲꓹ ꓙꓳ ꓒ ꓪꓴ ꓘꓴ ꓫꓱ ꓫꓱ ꓙꓰ ꓗꓷ ꓟ ꓢꓷꓸ ꓡꓰ ꓠꓬ ꓮꓽ ꓘꓶꓸ ꓠꓲꓹ ꓟ ꓧꓶꓸ ꓢꓲ ꓧꓶꓸ ꓕꓯ ꓬꓲ ꓡꓰ ꓬꓲ ꓪꓽ ꓔꓯ ꓠ ꓠꓬꓲ ꓟꓶˍ ꓟ ꓦꓬꓼ ꓠꓬꓲ ꓔꓯ ꓬꓲ ꓤꓶꓻ ꓵ ꓠꓬꓲ ꓢꓲ ꓠꓬꓲ ꓐꓱ-ꓡꓱ-ꓦꓱ ꓐꓰ ꓚꓳ ꓡꓳ ꓗꓪ ꓟ ꓠꓴ ꓘꓳꓼ ꓐꓰ ꓠꓴ ꓘꓳꓼ ꓠꓯꓸꓼ ꓗꓪ ꓟ ꓮꓸ ꓐꓲ ꓮꓽ ꓙꓵ ꓔꓯ ꓢꓰꓼ ꓢꓲˍ ꓡꓳ꓿ ꓕꓱ ꓟ ꓠꓬ ꓟꓷꓽ ꓠꓷꓹ ꓢ ꓢꓴ ꓬꓲ-ꓡꓲ-ꓟꓲ ꓗꓪ ꓐꓰ ꓣ-ꓟ ꓗꓪ ꓥꓪ ꓟ ꓢꓯꓼ ꓐꓰ ꓮ ꓕꓯ ꓙꓰˍ ꓟ ꓢꓯꓼ ꓓꓽ ꓟ ꓐ ꓙꓽˍ ꓡꓳ꓿ ꓡ ꓜꓲ ꓠꓬ ꓬꓲ ꓤ ꓪꓴ ꓫꓵꓻ ꓖꓳ ꓡꓰ ꓠꓬꓲ ꓠꓲꓹ ꓟ ꓘꓴꓸ ꓖꓶˍ ꓟ ꓔꓯˍ ꓟꓲ ꓘꓳ ꓣꓳ ꓟꓽ ꓫꓳ ꓑꓯꓸ ꓟ ꓐꓯ ꓘꓶ ꓐꓲ ꓡꓲˍ ꓟ ꓥ ꓡꓳ꓿ ꓮ ꓟꓶ ꓵ ꓗꓷ ꓟ ꓠꓬ ꓪꓴ-ꓢ ꓓꓳ ꓫꓵꓸ ꓓꓳ ꓗꓪ ꓐꓰ ꓥ ꓡꓳ꓿